ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓻ ꓡꓲ ꓠꓬꓲ ꓗꓪ ꓣꓳ ꓐꓴ ꓑꓹ ꓙꓽ ꓪ ꓟ ꓠꓬ ꓢꓲ ꓫꓸ ꓓꓳ ꓶ ꓔꓱꓹ ꓕ ꓟ ꓙꓵꓻ ꓠꓲꓹ ꓙꓴ ꓒꓶꓽ ꓟ ꓧꓪ ꓗꓴꓸ ꓓꓵ ꓐꓱ ꓶ ꓝꓲ ꓖꓴ ꓙꓳ ꓟ ꓙꓽ ꓫꓵ ꓙꓽ ꓙꓲ ꓐꓴ ꓙꓱ ꓐꓰ ꓟꓴꓽ ꓗꓪ ꓡꓯꓼ ꓫꓴ ꓪꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓲ ꓫꓸ ꓓꓳ ꓶ ꓝꓲ ꓔꓯ ꓔꓲ ꓒ ꓓꓳ ꓟ ꓠꓲ ꓖꓴ ꓔ ꓡꓰ ꓔꓱꓹ ꓕ ꓟ ꓖꓴ ꓩꓴ ꓡ ꓥꓳ꓿ ꓢꓲ ꓒꓽ ꓠꓯꓸ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓖꓳ ꓓꓱ ꓔꓲꓹ ꓒ ꓬꓳ-ꓦ ꓪꓴꓸ ꓓꓵ ꓓꓶ ꓗꓷ ꓢꓴ ꓪ ꓔꓲ ꓩꓴ ꓡꓰ ꓠꓬ ꓢꓲ ꓒꓽ ꓬꓰ-ꓢꓴ ꓓꓳꓽ ꓔꓯ ꓑ ꓙꓽ ꓕꓯ ꓓꓵꓽ ꓙꓽ ꓟꓬꓽ ꓠꓬꓲ ꓜꓳ ꓛꓱꓽ ꓠꓬꓲ ꓗꓷ ꓡꓰ ꓡꓳ ꓐꓯ ꓟ ꓟꓸ ꓟꓲ ꓝꓲ ꓥ ꓡꓳ꓿ ꓕꓲ ꓟꓸ ꓟꓲ ꓝꓲ ꓠꓬ ꓡꓳ ꓘꓹ ꓕꓳ ꓶ 9 ꓕꓱ 7 ꓝꓲ ꓗꓪ ꓐꓰ 9 ꓝꓲ ꓗꓪ ꓟ ꓥꓳ꓿ ꓠꓬꓲꓸ ꓠꓬꓲ ꓟ ꓟꓸ ꓟꓲ ꓝꓲ ꓗꓪ ꓠꓬ ꓖꓳ ꓓꓱ ꓔꓲꓹ ꓒ ꓬꓳ-ꓦ ꓪꓴꓸ ꓓꓵ ꓔꓯ ꓓꓶ ꓗꓷ ꓢꓴ ꓪ ꓔꓲ ꓩꓴ ꓡꓰ ꓠꓬ ꓢꓲ ꓒꓽ ꓬꓰ-ꓢꓴ ꓓꓳꓽ ꓐ ꓙꓽ ꓕꓯ ꓬꓲ ꓠꓬ ꓠꓲꓹ ꓟ ꓗꓪ ꓜꓳ ꓛꓱꓽ ꓠꓬꓲ ꓗꓷ ꓡꓰꓳ꓿ ꓕꓱ ꓟ ꓠꓬ ꓖꓳ ꓓꓱ ꓔꓲꓹ ꓒ ꓬꓳ-ꓦ ꓫꓸ ꓡ ꓫꓵꓽ ꓥ ꓡ ꓟꓽ ꓥ ꓠꓬ ꓮ ꓡꓲ ꓫꓵꓽ ꓥ ꓡ ꓐꓰ ꓬꓲ ꓠꓲꓹ ꓟ ꓠꓯꓸꓼ ꓗꓪ ꓜꓳ ꓛꓱꓽ ꓠꓬꓲ ꓓꓵꓽ ꓙꓽ ꓟꓬꓽ ꓔꓬ ꓡꓳ꓿ ꓪ ꓔꓲ ꓩꓴ ꓡꓰ ꓡꓰ ꓕꓱ ꓡꓱ ꓐꓯ ꓡꓳ꓿ ꓬꓳ-ꓦ ꓔꓯ ꓠꓽ ꓥꓪ ꓡꓰ ꓪꓴꓸ ꓓꓵ ꓓꓶ ꓗꓳ꓿ ꓖꓳ ꓡꓱ ꓢꓲ ꓥꓪ ꓐ ꓙꓽ ꓟ ꓕꓱ ꓟꓬ ꓫꓵꓽ ꓬꓰ-ꓢꓴ ꓕꓱ ꓕꓲ ꓣꓳ ꓠꓬ ꓮꓽ ꓟ ꓥ ꓡꓳ ꓐꓯ ꓢꓲ ꓟꓲ ꓬꓲ ꓔꓯ ꓟꓳꓻ ꓠꓹ ꓟ ꓬꓲ ꓚꓱꓹ ꓧꓪ ꓔꓬ ꓡꓳ ꓐꓯ ꓟ ꓟꓸ ꓟꓲ ꓝꓲ ꓥ ꓡꓳ꓿ ꓠꓲꓹ ꓠꓵ ꓟ ꓬꓲꓼ ꓠꓬꓲ ꓤ ꓪꓴꓸ ꓠꓬꓲꓸ ꓠꓬꓲ ꓟ ꓟꓸ ꓟꓲ ꓝꓲ ꓗꓪ ꓐꓰ ꓣꓳ ꓢꓷꓸ ꓡꓰ ꓓꓴ ꓕꓲ ꓙꓰ ꓟ ꓠꓬ ꓮꓸ ꓫꓵ ꓥ ꓡ ꓐꓯ ꓠꓬ ꓮ ꓡꓲ ꓘꓶꓸ ꓞꓲ ꓪꓽ ꓠꓬꓲˍ ꓟ ꓪ ꓔꓲ ꓥ ꓟꓲ ꓮ ꓡꓲ ꓘꓶꓸ ꓞꓲ ꓓꓻˍ ꓟ ꓞꓳ ꓤ ꓥ ꓟꓲ ꓡ ꓞꓳ ꓔꓯ ꓫꓵꓼ ꓗꓷ ꓕꓯ ꓠꓽ ꓢꓲ ꓒꓽ ꓬꓰ-ꓢꓴ ꓡꓻˍ ꓟ ꓖꓳ ꓕꓲ ꓑꓹ ꓗꓪ ꓠꓬ ꓢꓲ ꓒꓽ ꓬꓰ-ꓢꓴ ꓞꓲ ꓔꓲ ꓗꓪ ꓟꓳꓼ ꓡꓰ ꓪ ꓥꓳ꓿ ꓓꓵꓽ ꓙꓽ ꓟꓬꓽ ꓠꓬꓲ ꓜꓳ ꓛꓱꓽ ꓠꓬꓲ ꓐꓰ ꓢꓲ ꓒꓽ ꓬꓰ-ꓢꓴ ꓞꓲ ꓔꓲ ꓗꓪ ꓟꓳꓼ ꓡꓰ ꓓꓻˍ ꓟ ꓥꓳ ꓐꓰ ꓐꓯ ꓟ ꓬꓲ ꓢꓷꓸ ꓡꓰ ꓓꓴ ꓥ ꓡꓳ꓿ ꓮꓸ ꓫꓵ ꓑꓶꓸ ꓓꓴ ꓠꓬꓲ ꓥ ꓡ ꓣꓳ ꓢꓲ ꓒꓽ ꓬꓰ-ꓢꓴ ꓠꓬ ꓕꓲ ꓠꓬꓲ ꓙꓳˍ ꓠꓬ ꓡꓳ ꓬꓰ ꓕꓲ ꓠꓬꓲ ꓗꓪ ꓠꓬ ꓣꓳ ꓔꓯ ꓐꓯ ꓟꓳꓻ ꓞꓲ ꓡ ꓥꓳ꓿ ꓕꓲ ꓟ ꓕꓲ ꓡꓬ ꓥꓳ ꓠꓬꓲ ꓠꓬꓲ ꓪ ꓔꓲ ꓦꓲ-ꓣꓴ ꓔꓯ ꓥ ꓟꓲ ꓕꓲ ꓡꓰ ꓐꓰ ꓜꓳ ꓛꓱꓽ ꓠꓬꓲ ꓓꓵꓽ ꓙꓽ ꓟꓬꓽ ꓠꓬꓲ ꓐꓰ ꓕꓲ ꓡꓰ ꓐꓰ ꓗꓷ ꓡꓰ ꓟ ꓟꓲ ꓥꓳ꓿ ꓕꓲ ꓟ ꓡꓰ ꓠꓬꓲ ꓪ ꓔꓲ ꓩꓴ ꓡꓰ ꓠꓬ ꓢꓲ ꓒꓽ ꓬꓰ-ꓢꓴ ꓔꓯ ꓟꓽ ꓟꓳꓻ ꓡꓰ ꓢꓰꓽ ꓢꓲ ꓒꓽ ꓬꓰ-ꓢꓴ ꓓꓳꓽ ꓐ ꓙꓽ ꓕꓲ ꓗ ꓕꓲ ꓘꓶꓸ ꓞꓲ ꓬꓲ ꓠꓬ ꓜꓳ ꓛꓱꓽ ꓠꓬꓲ ꓓꓵꓽ ꓙꓽ ꓟꓬꓽ ꓡꓰꓳ꓿ ꓕꓱ ꓟ ꓠꓬ ꓣꓳ ꓔꓯ ꓕꓲ ꓠꓬꓲ ꓙꓳ ꓠꓬ ꓣꓳ ꓢꓲ ꓒꓽ ꓬꓰ-ꓢꓴ ꓠꓬ ꓣꓳ ꓔꓯ ꓕꓱ ꓡꓱ ꓐꓰ ꓙꓲ-ꓢꓴ ꓢꓲ ꓒꓽ ꓐꓯ ꓟꓴ ꓢꓴ ꓢꓲ ꓒꓽ ꓥꓳ ꓐꓰ ꓕꓱ ꓐꓰ ꓐꓯ ꓟꓴ ꓖꓳ ꓔꓬ ꓟ ꓟꓲ ꓥ ꓡꓳ꓿ ꓝꓮꓲ ꓕꓲ ꓫꓵꓽ ꓟ ꓠꓬ ꓪ ꓔꓲ ꓩꓴ ꓡꓰ ꓠꓬ ꓕꓲ ꓟꓬ ꓫꓵꓽ ꓬꓰ ꓔꓬ ꓟ ꓕꓱ ꓕꓲ ꓣꓳ ꓠꓬ ꓮꓽ ꓟ ꓥ ꓡꓳ ꓐꓯ ꓢꓲ ꓬꓲ ꓕꓱ ꓡꓱ ꓐꓰ ꓧꓪ ꓕꓯ ꓠꓽ ꓢꓲ ꓒꓽ ꓬꓰ-ꓢꓴ ꓔꓯ ꓧꓪ ꓡꓳ ꓐꓰ ꓬꓲ ꓠꓲꓹ ꓟ ꓗꓪ ꓕꓱ ꓡꓱ ꓐꓰ ꓙꓲˍ ꓐꓯ ꓥ ꓟꓲ ꓔꓱꓹ ꓔꓱꓹ ꓚꓱꓹ ꓚꓱꓹ ꓐꓯ ꓪ ꓠꓬ ꓢꓲ ꓒꓽ ꓬꓰ-ꓢꓴ ꓔꓯ ꓟꓳꓻ ꓠꓲꓹ ꓫꓵˍ ꓟ ꓢꓷꓸ ꓠꓲꓹ ꓫꓵˍ ꓟ ꓕꓯꓽ ꓢꓲ ꓬꓲ ꓠꓬ ꓗꓳꓹ ꓓꓵ ꓔꓲꓹ ꓒ ꓬꓳ-ꓦ ꓔꓯ ꓢꓷꓸ ꓠꓲꓹ ꓫꓵˍ ꓟ ꓑꓶꓸ ꓓꓴ ꓟꓬꓽ ꓠꓬꓲ ꓥ ꓡꓳ꓿ ꓕꓱ ꓟ ꓠꓬ ꓮꓸ ꓫꓵ ꓔꓯ ꓐꓯ ꓔꓬ ꓡ ꓐꓯ ꓠꓬ ꓣꓳ ꓥ ꓟꓲ ꓢꓲ ꓒꓽ ꓬꓰ-ꓢꓴ ꓐꓰ ꓡꓲ ꓪꓽ ꓔꓬ ꓡꓳ꓿ ꓢꓲ ꓒꓽ ꓬꓰ-ꓢꓴ ꓠꓯꓸꓼ ꓗꓪ ꓥꓪ ꓫꓸ ꓔꓬ ꓡꓳ꓿ ꓢꓲ ꓒꓽ ꓬꓰ-ꓢꓴ ꓐꓰ ꓥꓪ ꓠꓬ ꓬꓲ ꓤꓶꓻ ꓠꓯꓸꓼ ꓗꓪ ꓔꓬ ꓡꓳ ꓐꓯ ꓔꓬ ꓥ ꓟꓲ ꓢꓲ ꓒꓽ ꓬꓰ-ꓢꓴ ꓔꓯ ꓧꓪ ꓔꓬ ꓡꓳ ꓐꓯ ꓔꓬ ꓥ ꓟꓲ ꓣꓳ ꓠꓬ ꓠꓱꓸ ꓐꓯꓼ ꓕꓲ ꓙꓰ ꓥꓳ ꓡꓳꓸ ꓢꓲ ꓠꓬꓲ ꓔꓬ ꓗꓪ ꓡꓳ꓿ ꓕꓱ ꓟ ꓑꓶꓸ ꓓꓴ ꓣꓳ ꓥ ꓟꓲ ꓪꓴ-ꓢ ꓔꓯ ꓧꓪ ꓡꓳ ꓐꓯ ꓠꓬ ꓪꓴ-ꓢ ꓔꓯ ꓡꓰ ꓧꓪ ꓠꓹ ꓟ ꓥꓳ꓿ ꓠꓱꓸ ꓐꓯꓼ ꓕꓲ ꓙꓰ ꓕꓽ ꓥꓳ ꓡꓳꓸ ꓪ ꓝꓲ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ ꓠꓬꓲꓸ ꓠꓬꓲ ꓗꓳꓹ ꓓꓵ ꓔꓲꓹ ꓒ ꓬꓳ-ꓦ ꓠꓬ ꓢꓲ ꓒꓽ ꓬꓰ-ꓢꓴ ꓑꓶꓸ ꓓꓴ ꓬꓲ ꓟꓬꓱ ꓠꓬ ꓕꓲ ꓞꓲꓼ ꓕꓲ ꓑ ꓫꓸ ꓔꓬ ꓡꓳ꓿ ꓗꓳꓹ ꓓꓵ ꓔꓲꓹ ꓒ ꓬꓳ-ꓦ ꓫꓵꓻ ꓘꓶꓽ ꓡꓰ ꓥ ꓟꓲ ꓪ ꓔꓲ ꓩꓴ ꓡꓰ ꓥ ꓠꓬ ꓮꓽ ꓟꓬꓹ ꓟ ꓡ ꓞꓳ ꓠꓲꓹ ꓟ ꓠꓯꓸꓼ ꓗꓪ ꓗꓳꓹ ꓓꓵ ꓔꓲꓹ ꓒ ꓬꓳ-ꓦ ꓠꓬ ꓫꓸ ꓔꓬ ꓡꓳ꓿ ꓢꓲ ꓒꓽ ꓬꓰ-ꓢꓴ ꓑꓶꓸ ꓓꓴ ꓠꓬꓲ ꓬꓲ ꓠꓬ ꓫꓸ ꓡꓯ ꓟ ꓥꓳ꓿ ꓣꓳ ꓥ ꓟꓲ ꓢꓲ ꓒꓽ ꓬꓰ-ꓢꓴ ꓑꓶꓸ ꓓꓴ ꓮꓽ ꓙꓵ ꓫꓸ ꓡꓯ ꓟ ꓥꓳ꓿ꓢꓲ ꓒꓽ ꓟꓬꓱ ꓑꓶꓸ ꓓꓴ ꓟꓬ ꓐꓲ ꓓꓳ ꓓꓴ ꓔꓳ ꓙꓳ ꓟꓲ ꓠꓲꓹ ꓟ ꓟ ꓙꓬ ꓡꓰ ꓕꓯ ꓠꓬ ꓢ ꓖꓪ ꓔꓯ ꓗ ꓚꓵ ꓓꓳ ꓟ ꓥꓳ꓿ ꓢꓲ ꓒꓽ ꓟꓬꓱ ꓑꓶꓸ ꓓꓴ ꓫꓸ ꓙꓽ ꓟ ꓣꓳ ꓔꓳ ꓙꓳ ꓟꓲ ꓟꓳꓻ ꓗꓪ ꓡꓯꓼ ꓫꓴ ꓔꓯ ꓓꓵꓽ ꓙ ꓔ ꓟꓲ ꓠꓯ ꓗꓪ ꓣꓳ ꓢꓯꓼ ꓕꓵꓼ ꓗ ꓟ ꓬꓲ ꓖꓳ ꓟ ꓗꓷ ꓡꓰ ꓟꓳꓻ ꓗꓪ ꓦꓲ ꓗꓪ ꓡꓳ ꓐꓱ ꓡꓯꓼ ꓫꓴ ꓗꓳ ꓣꓳ ꓟꓶ ꓡꓰ ꓕꓲ ꓠꓬꓲ ꓗꓹ ꓛꓲ ꓠꓲꓹ ꓗꓴ ꓢ ꓟ ꓐꓯ ꓖꓴ ꓟ ꓓ꓿ ꓢꓲ ꓒꓽ ꓟꓬꓱ ꓑꓶꓸ ꓓꓴ ꓠꓲꓹ ꓜꓳ ꓢꓴ ꓙꓳ ꓡ ꓥ ꓟꓲ ꓠꓲꓹ ꓟ ꓟ ꓥꓳ ꓐꓲ ꓙ ꓔ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓳꓻ ꓗꓪ ꓦꓲ ꓗꓪ ꓣꓳ ꓐꓱ ꓶ ꓡꓯꓼ ꓫꓴ ꓘꓳ ꓣꓳ ꓟꓶ ꓡꓰ ꓕꓲ ꓠꓬꓲ ꓗꓹ ꓛꓲ ꓠꓬꓲ ꓒꓴ ꓢ ꓟ ꓐꓯ ꓖꓴ ꓟ ꓓ꓿ ꓢꓲ ꓒ ꓟꓬꓱ ꓑꓶꓸ ꓓꓴ ꓢꓴ ꓡꓰ ꓟꓳꓻ ꓟ ꓟꓵ ꓡ ꓟꓲ ꓠꓲꓹ ꓟ ꓟ ꓙꓬ ꓡꓰ ꓕꓯ ꓠꓬ ꓕꓯ ꓠꓬ ꓕꓲ ꓠꓬꓲ ꓠꓬ ꓠꓲ ꓗꓳ ꓓꓳ ꓟꓶ ꓥꓳ꓿ ꓬꓲ ꓠꓯ ꓗꓪ ꓪꓴꓽ ꓧꓶ ꓟ ꓣꓳ ꓔꓳ ꓜꓳ ꓗꓷ ꓥ ꓟꓲ ꓢ ꓖꓪ ꓕꓯ ꓗꓹ ꓛꓲ ꓓꓴ ꓟꓶ ꓥꓳ꓿ ꓟꓲ ꓠꓯ ꓗꓪ ꓣꓳ ꓢꓯꓼ ꓕꓵꓼ ꓗꓷ ꓟ ꓬꓲ ꓖꓳ ꓟ ꓗꓷ ꓡꓰ ꓟꓳꓻ ꓗꓪ ꓦꓲ ꓗꓪ ꓣꓳ ꓐꓱ ꓶ ꓡꓯꓼ ꓫꓴ ꓘꓳ ꓣꓳ ꓟꓶ ꓡꓰ ꓕꓲ ꓠꓬꓲ ꓗꓹ ꓛꓲ ꓠꓲ ꓒꓴ ꓢ ꓟ ꓐꓯ ꓖꓴ ꓟ ꓓ꓿ꓝꓮꓲ ꓚ ꓢꓲ ꓥ ꓟꓲ ꓔꓲ ꓒ ꓙꓳ-ꓢꓯꓸ ꓞꓳ ꓔ ꓡꓰ ꓑꓯꓹ ꓟ ꓖꓶ ꓩꓴ ꓡ ꓟ ꓙꓵꓻ ꓠꓲꓹ ꓙꓵꓻ ꓒꓶꓻ ꓟ ꓚꓱꓹ ꓠꓯꓸ ꓗꓪ ꓐꓰ ꓪꓴ-ꓢ ꓟꓸ ꓟꓲ ꓔꓯ ꓠꓽ ꓠꓹ ꓢꓳ ꓣꓴ ꓓꓴ ꓬꓰ ꓡꓯ꓿ꓬꓲꓼ ꓤ ꓠꓬꓲ ꓤ ꓐꓴ ꓕꓲ ꓕꓲ ꓠꓽ ꓗꓪ ꓠꓬ ꓟꓲ ꓢ ꓔꓬ ꓟ ꓘꓳ ꓠꓯꓸ ꓘꓳ ꓗꓪ ꓢꓲꓽ ꓫꓬ ꓑ ꓑ ꓥ ꓠꓬ ꓢꓲꓽ ꓫꓬ ꓑ ꓑ ꓔꓯ ꓘꓳ ꓣꓴ ꓟ ꓗꓪ ꓐꓰ ꓮꓸ ꓫꓵ ꓖꓶ ꓤ ꓫꓵ ꓤ ꓟꓶ ꓡ ꓐꓯ ꓟ ꓔꓯ ꓠ ꓠꓹ ꓓꓴ ꓬꓰ ꓡꓯ꓿ ꓣꓳ ꓢꓲꓽ ꓫꓬ ꓑ ꓑ ꓠꓬ ꓗ ꓕꓳ ꓡꓲ ꓘꓳ ꓜꓲ ꓞꓳ ꓠꓯꓸ ꓘꓳ ꓗꓪ ꓢꓲ ꓒꓽ ꓬꓰ-ꓢꓴ ꓬꓲ ꓑꓰ ꓖꓳ ꓟ ꓘꓳ ꓠꓯꓸ ꓗꓪ ꓔꓬ ꓡꓳ ꓐꓰ ꓬꓲ ꓜꓲ ꓐꓰ ꓙꓵꓻ ꓡꓳ꓿ ꓢꓲ ꓒꓽ ꓬꓰ-ꓢꓴ ꓠꓬ ꓥꓪ ꓫꓵꓽ ꓓꓴ ꓥꓪ ꓧꓪꓽ ꓜꓽ ꓐꓰ ꓐꓯ ꓔ ꓡꓳ꓿ ꓕꓲ ꓟ ꓡꓰ ꓐꓰ ꓗ ꓕꓳ ꓡꓲ ꓘꓳ ꓜꓲ ꓞꓳ ꓠꓬ ꓢꓲ ꓒꓽ ꓬꓰ-ꓢꓴ ꓬꓲ ꓫꓵꓽ ꓬꓲ ꓧꓪꓽ ꓔꓯ ꓜꓽ ꓔꓬ ꓓꓳ ꓔꓬ ꓡꓳ꓿ ꓟꓲ ꓢ ꓐꓯ ꓟ ꓠꓬ ꓗ ꓕꓳ ꓡꓲ ꓘꓳ ꓜꓲ ꓞꓳ ꓘꓳ ꓠꓯꓸ ꓘꓳ ꓗꓪ ꓟꓽ ꓓ ꓬꓳ ꓙꓰ ꓕꓲ ꓡꓰ ꓟ ꓒꓵꓽ ꓕꓲ ꓡꓰ ꓟ ꓥ ꓡꓳ꓿ ꓮꓸ ꓫꓵ ꓑꓶꓸ ꓓꓴ ꓥ ꓐꓯ ꓠꓬ ꓖꓳ ꓗꓪ ꓢꓲ ꓒꓽ ꓬꓰ-ꓢꓴ ꓬꓲ ꓫꓵꓽ ꓬꓲ ꓧꓪꓽ ꓜꓽ ꓟ ꓑꓶꓸ ꓓꓴ ꓥ ꓡꓳ꓿ ꓕꓱ ꓡꓱ ꓐꓰ ꓜꓽ ꓟ ꓗꓪ ꓐꓰ ꓬꓲ ꓶꓼ ꓤ ꓫꓴꓹ ꓤ ꓠꓬ ꓬꓲ ꓪꓴꓸ ꓕꓲ ꓟꓹ ꓟ ꓠꓬ ꓢꓲ ꓒꓽ ꓬꓰ-ꓢꓴ ꓐꓰ ꓕꓲ ꓠꓲꓹ ꓕꓲ ꓪꓽ ꓗꓷ ꓡꓰ ꓟ ꓶꓼ ꓤ ꓫꓴꓹ ꓤ ꓟꓶˍ ꓡꓳ꓿ ꓣꓳ ꓠꓬ ꓢꓲ ꓒꓽ ꓬꓰ-ꓢꓴ ꓬꓲ ꓫꓵꓽ ꓬꓲ ꓧꓪꓽ ꓔꓯ ꓜꓽ ꓓꓳ ꓗꓷˍ ꓕꓯ ꓢꓲ ꓒꓽ ꓬꓰ-ꓢꓴ ꓠꓬ ꓣꓳ ꓠꓯꓸꓼ ꓗꓪ ꓓꓵꓽ ꓡ ꓢꓲ ꓠꓬꓲ ꓣꓳ ꓥ ꓟꓲ ꓢꓲ ꓒꓽ ꓬꓰ-ꓢꓴ ꓠꓯꓸꓼ ꓗꓪ ꓓꓵꓽ ꓙꓰ ꓢꓲ ꓠꓬꓲ ꓕꓲ ꓠꓲꓹ ꓕꓲ ꓪꓽ ꓗꓷ ꓡꓰˍ ꓡꓳ꓿ ꓣꓳ ꓧꓪꓽ ꓗꓳ ꓓꓱ ꓣꓳ ꓫꓵꓽ ꓘꓴꓽ ꓠꓯꓸ ꓘꓴꓽ ꓗꓪ ꓢꓲ ꓒꓽ ꓬꓰ-ꓢꓴ ꓬꓲ ꓫꓵꓽ ꓓꓵꓽ ꓡ ꓡꓳ꓿ ꓠꓲꓽ ꓢ-ꓓꓯ ꓔꓯ ꓧꓪꓸ ꓡꓰˍ ꓟ ꓣꓳ ꓛꓰ ꓝꓮꓲ ꓢꓲ ꓒꓽ ꓬꓰ-ꓢꓴ ꓔꓯ ꓒ ꓐꓲ ꓠꓲꓹ ꓠꓵ ꓐ ꓡ ꓟ ꓣꓳ ꓛꓰ ꓣꓳ ꓟꓶ ꓡꓰˍ ꓡꓳ꓿ ꓝꓮꓲ ꓠꓬꓲꓽ ꓫꓵꓽ ꓕꓲ ꓫꓵꓽ ꓟ ꓠꓬ ꓢꓲ ꓒꓽ ꓬꓰ-ꓢꓴ ꓔꓯ ꓘꓳ ꓣꓴˍ ꓟ ꓗꓪ ꓐꓰ ꓣꓳ ꓝꓴꓲ ꓔꓯ ꓗꓽ ꓖꓶ ꓟꓶˍ ꓡꓳ꓿ ꓢꓲ ꓒꓽ ꓬꓰ-ꓢꓴ ꓣꓳ ꓠꓯꓸ ꓘꓴꓽ ꓗꓪ ꓓꓵꓽ ꓡ ꓟ ꓗꓪ ꓐꓰ ꓣꓳ ꓠꓯꓸ ꓘꓴꓽ ꓗꓪ ꓙꓳˍ ꓟ ꓣꓳ ꓬꓲꓻ ꓛꓬ ꓗꓷ ꓟ ꓝꓴꓲ ꓣꓳ ꓢꓷꓸ ꓢꓷꓸ ꓟꓽ ꓢꓷꓸ ꓢꓷꓸ ꓬꓲꓻ ꓛꓬ ꓗꓷ ꓟ ꓝꓴꓲ ꓮꓽ ꓙꓵ ꓔꓯ ꓢꓲ ꓒꓽ ꓬꓰ-ꓢꓴ ꓠꓬ ꓢꓲꓽ ꓫꓬ ꓖꓶˍ ꓡꓳ꓿ ꓮꓸ ꓫꓵ ꓑꓶꓸ ꓓꓴ ꓥ ꓡ ꓢꓲ ꓒꓽ ꓬꓰ-ꓢꓴ ꓠꓬ ꓝꓴꓲ ꓮꓽ ꓙꓵ ꓔꓯ ꓬꓲ ꓫꓵꓽ ꓗꓪ ꓐꓰ ꓞꓲꓽ ꓫꓬ ꓗꓷ ꓟ ꓥ ꓡꓳ꓿ ꓖꓳ ꓡꓱ ꓠꓬꓲ ꓣꓳ ꓧꓪꓽ ꓗꓳ ꓓꓱ ꓠꓯꓸ ꓘꓴꓽ ꓗꓪ ꓢꓲ ꓒꓽ ꓬꓰ-ꓢꓴ ꓬꓲ ꓫꓵꓽ ꓬꓲ ꓧꓪꓽ ꓔꓯ ꓣꓳ ꓜꓽˍ ꓕꓯ ꓣꓳ ꓬꓰ ꓗꓷ ꓛꓬ ꓗꓷ ꓟ ꓝꓴꓲ ꓮꓽ ꓙꓵ ꓔꓯ ꓢꓲ ꓒꓽ ꓬꓰ-ꓢꓴ ꓠꓬ ꓬꓲ ꓫꓵꓽ ꓗꓪ ꓐꓰ ꓞꓲꓽ ꓫꓬ ꓖꓶˍ ꓡꓳ꓿ ꓣꓳ ꓮꓸ ꓫꓵ ꓝꓴꓲ ꓣꓳ ꓪꓴꓽ ꓪꓴꓽ ꓣꓳ ꓣꓳ ꓬꓰ ꓗꓷ ꓥ ꓟꓲ ꓢꓲ ꓒꓽ ꓬꓰ-ꓢꓴ ꓔꓯ ꓣꓳ ꓒꓵꓽ ꓒꓵꓽ ꓡꓰ ꓘꓳ ꓣꓴˍ ꓕꓯ ꓣꓳ ꓝꓴꓲ ꓮꓽ ꓙꓵ ꓔꓯ ꓬꓲ ꓡꓰ ꓖꓽ ꓖꓶ ꓖꓶˍ ꓡꓳ꓿ ꓮ ꓡꓲ ꓔ ꓥ ꓐꓰ ꓐꓯ ꓠꓬ ꓝꓴꓲ ꓐꓰ ꓢꓲ ꓒꓽ ꓬꓰ-ꓢꓴ ꓠꓬ ꓕꓲ ꓪꓺꓼ ꓔꓬ ꓟꓽ ꓠ꓾ ꓠꓲꓽ ꓢ-ꓓꓯ ꓐꓰ ꓢꓲ ꓒꓽ ꓬꓰ-ꓢꓴ ꓠꓬ ꓕꓲ ꓪꓺꓼ ꓔꓬ ꓟꓽ ꓠ꓿ ꓖꓳ ꓡꓱ ꓠꓬꓲ ꓢꓲ ꓒꓽ ꓬꓰ-ꓢꓴ ꓔꓯ ꓣꓳ ꓘꓳ ꓣꓴˍ ꓟ ꓗꓪ ꓐꓰ ꓣꓳ ꓠꓯꓸ ꓘꓴꓽ ꓗꓪ ꓙꓳˍ ꓟ ꓮꓽ ꓙꓵ ꓠꓬ ꓒꓲꓼ ꓬꓰˍ ꓡꓳ꓾ ꓟꓶꓽ ꓬꓰˍ ꓡꓳ꓿ ꓣꓳ ꓠꓬ ꓢꓲꓽ ꓫꓬ ꓡ ꓡꓳ꓿ ꓝꓮꓲ ꓢ ꓫꓵꓽ ꓕꓲ ꓫꓵꓽ ꓟ ꓠꓬ ꓣꓳ ꓠꓬ ꓘꓴ ꓜꓲ ꓞꓳ ꓐꓰ ꓕꓲ ꓠꓲꓹ ꓕꓲ ꓪꓽ ꓗꓷ ꓡꓰˍ ꓡꓳ꓿ ꓮꓸ ꓫꓵ ꓑꓶꓸ ꓓꓴ ꓥ ꓡ ꓣꓳ ꓘꓴ ꓜꓲ ꓞꓳ ꓘꓴꓽ ꓠꓯꓸ ꓘꓴꓽ ꓗꓪ ꓠꓬ ꓮ ꓡꓲ ꓗꓪ ꓥ ꓟꓲ ꓢꓲꓽ ꓫꓬ ꓒ ꓒ ꓕꓲ ꓟ ꓔꓯ ꓘꓳ ꓣꓴ ꓔꓬ ꓡꓳ꓿ ꓐꓶꓽ ꓓꓶ ꓪꓳꓸ ꓗꓪ ꓐꓰ ꓐꓶꓽ ꓓꓵꓽ ꓗꓪ ꓞꓲ ꓕꓱ ꓡꓱ ꓐꓰ ꓫꓬꓼ ꓕꓱ ꓔꓬ ꓟ ꓥ ꓡꓳ꓿ ꓮ ꓡꓲ ꓗꓪ ꓥ ꓟꓲ ꓟꓲ ꓢ ꓐꓹ ꓟ ꓙꓳˍ ꓡꓳ꓿ ꓮ ꓡꓲ ꓗꓪ ꓥ ꓟꓲ ꓢꓲꓽ ꓫꓬ ꓒ ꓒ ꓔꓯ ꓘꓳ ꓣꓴ ꓔꓬ ꓟ ꓥ ꓡꓳ꓿ ꓖꓳ ꓡꓱ ꓠꓬꓲ ꓣꓳ ꓕꓱ ꓟ ꓔꓯ ꓘꓳ ꓣꓴ ꓔꓯ ꓘꓴ ꓜꓲ ꓞꓳ ꓕꓲ ꓟ ꓡꓱꓸ ꓗꓪ ꓕꓲ ꓠꓲꓹ ꓕꓲ ꓪꓽ ꓔꓬ ꓟꓶˍ ꓟ ꓣꓳ ꓛꓰ ꓝꓮꓲ ꓶꓼ ꓤ ꓫꓱ ꓤ ꓑꓯꓹ ꓟꓶˍ ꓟ ꓣꓳ ꓛꓰ ꓣꓳ ꓟꓶ ꓡꓰˍ ꓡꓳ꓿ ꓝꓮꓲ ꓢꓲꓽ ꓫꓬ ꓒ ꓒ ꓕꓱ ꓟ ꓔꓯ ꓘꓳ ꓣꓴ ꓟ ꓗꓪ ꓐꓰ ꓣꓳ ꓔꓯ ꓢꓸ ꓢꓴ ꓟꓳꓽ ꓢꓴ ꓔꓯ ꓬꓲꓻ ꓙ ꓝꓲˍ ꓟ ꓫꓬꓼ ꓪꓽ ꓖꓶˍ ꓡꓳ꓿ ꓮꓸ ꓫꓵ ꓑꓶꓸ ꓓꓴ ꓥ ꓡ ꓐꓯ ꓠꓬ ꓢꓲ ꓒꓽ ꓬꓰ-ꓢꓴ ꓠꓬ ꓞꓳ ꓢꓸ ꓔꓯ ꓠꓲꓹ ꓠꓵ ꓢꓴ ꓥ ꓡꓳ꓿ ꓢ ꓢꓴ ꓟꓳꓽ ꓢꓴ ꓔꓯ ꓬꓲꓻ ꓙ ꓢꓴ ꓣꓳ ꓢꓲꓽ ꓫꓬ ꓒ ꓒ ꓔꓯ ꓘꓳ ꓣꓴ ꓕꓯ ꓢꓲ ꓒꓽ ꓬꓰ-ꓢꓴ ꓠꓬ ꓣꓳ ꓠꓯꓸ ꓘꓳꓽ ꓗꓪ ꓬꓲ ꓢꓲꓽ ꓫꓬ ꓟ ꓦ ꓫꓬꓼ ꓪꓽ ꓗꓪ ꓐꓰ ꓞꓳ ꓢꓸ ꓔꓯ ꓬꓲꓻ ꓙ ꓠꓹ ꓟ ꓣꓳ ꓔꓯ ꓕꓵꓼ ꓪꓽ ꓖꓶ ꓡ ꓡꓳ꓿ ꓣꓳ ꓔꓯ ꓜꓲꓻ ꓟ ꓬꓰ ꓘꓳ ꓟ ꓐꓱ ꓫꓬꓼ ꓪꓽ ꓖꓶ ꓡ ꓡꓳ꓿ ꓝꓮꓲ ꓬꓲ ꓟꓶꓽ ꓕꓲ ꓫꓵꓽ ꓟ ꓠꓬ ꓢꓲꓽ ꓫꓬ ꓒ ꓒ ꓔꓯ ꓘꓳ ꓣꓴ ꓟ ꓗꓪ ꓐꓰ ꓣꓳ ꓮꓽ ꓟ ꓔꓯ ꓥ ꓟꓲ ꓠꓲꓹ ꓠꓵ ꓐ ꓡ ꓟ ꓣꓳ ꓛꓰ ꓟꓶ ꓡꓰˍ ꓡꓳ꓿ ꓢꓲ ꓒꓽ ꓬꓰ-ꓢꓴ ꓠꓬ ꓮ ꓡꓲ ꓫꓵꓽ ꓡ ꓞꓳ ꓮ ꓡꓲ ꓫꓵꓽ ꓔꓯ ꓥ ꓠꓲꓹ ꓠꓵ ꓟ ꓡꓰ ꓐꓰ ꓬꓲ ꓫꓵꓽ ꓬꓲ ꓘꓪꓽ ꓙꓽ ꓢꓴ ꓠꓬ ꓮ ꓡꓲ ꓫꓵꓽ ꓔꓯ ꓥ ꓟꓲ ꓠꓲꓹ ꓠꓵ ꓐ ꓡ ꓟ ꓣꓳ ꓛꓰ ꓬꓲ ꓡꓰ ꓖꓶ ꓡ ꓡꓳ꓿ ꓖꓳ ꓡꓱ ꓠꓬꓲ ꓢꓲꓽ ꓫꓬ ꓒ ꓒ ꓔꓯ ꓮ ꓕꓯ ꓥ ꓟꓲ ꓠꓲꓹ ꓪꓴꓽ ꓪꓴꓽ ꓡꓰ ꓘꓳ ꓣꓴ ꓡꓯ ꓣꓳ ꓱ' ꓖꓴ ꓟ ꓓꓻ ꓟ ꓶꓼ ꓤ ꓫꓱ ꓤ ꓖꓶ ꓡ ꓡꓳ ꓐꓯ ꓟ ꓔꓯ ꓮꓽ ꓙꓵ ꓢꓴ ꓔꓯ ꓕꓲ ꓠꓽ ꓪꓴ-ꓢ ꓟꓸ ꓠꓬꓲ ꓟꓸ ꓖꓶ ꓗꓪ ꓐꓰ ꓐꓯ ꓟꓴ ꓖꓶ ꓩꓴ ꓡ ꓥꓳ꓿ ꓢ ꓟꓳ꓿ꓬꓰ-ꓢꓴ ꓡꓰ ꓐꓯˍ ꓡꓳ꓿ ꓢꓲ ꓢꓴ ꓮ ꓟ ꓟꓲ ꓥꓪ ꓔꓯ ꓧꓪ ꓓꓳ ꓡꓯ꓾ ꓓꓳ ꓢꓴ ꓮ ꓟ ꓟꓲ ꓕꓲ ꓞꓲ ꓟ ꓢꓲ ꓡ꓾ ꓥꓪ ꓡꓰ ꓖꓶ ꓓꓳ ꓟ ꓬꓲ ꓙꓬ ꓓꓳ ꓢꓴ ꓡ ꓢꓲ ꓗꓪ ꓓꓲ ꓡꓬ ꓥꓳ꓿ ꓥꓪ ꓔꓯ ꓙꓲ-ꓢꓴ ꓠꓬ ꓪꓴ-ꓢ ꓔꓳ ꓶ ꓗꓪ ꓐꓯˍ ꓟ ꓡꓰ ꓐꓰ ꓬꓲ ꓠꓯ ꓗꓪ ꓐꓰ ꓬꓲ ꓙꓬ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓕꓲ ꓞꓲ ꓟ ꓢꓲ ꓡ꓿ ꓙꓲ ꓫꓬ ꓟ ꓔꓯ ꓟꓶ ꓢꓲ ꓢꓴ ꓐꓳ ꓠꓯ ꓗꓪ ꓶꓻ ꓙꓳ ꓫꓱ ꓙꓳ ꓡꓳ꓿ ꓒ ꓐꓳ ꓐꓲ ꓟꓶ ꓥꓳ ꓕꓲ ꓞꓲ ꓕꓲ ꓑ ꓟ ꓢꓯꓸ ꓟꓬ ꓗꓪ ꓚ ꓟꓲ ꓞꓳ ꓔꓳ ꓡ ꓟ ꓬꓲ ꓞꓳ ꓟꓶ ꓒꓬꓱꓼ ꓡ ꓥꓳ꓿ ꓥꓪ ꓔꓯ ꓙꓲ-ꓢꓴ ꓠꓬ ꓪꓴ-ꓢ ꓔꓳ ꓶ ꓗꓪ ꓐꓯˍ ꓟ ꓡꓰ ꓐꓰ ꓬꓲ ꓠꓯ ꓗꓪ ꓐꓰ ꓬꓲ ꓙꓬ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓕꓲ ꓞꓲ ꓟ ꓢꓲ ꓡ꓿ ꓪꓴ-ꓢ ꓬꓲ ꓡꓯꓼ ꓫꓴ ꓢꓲ ꓫꓬ ꓟ ꓦ ꓥꓳ꓿ ꓢꓲ ꓢꓴ ꓐꓴ ꓠꓯꓸ ꓗꓪ ꓒ ꓐꓳ ꓐꓲ ꓟ ꓥꓳ꓿ ꓬꓲ ꓘꓴ ꓠꓯꓸ ꓗꓪ ꓟ ꓢꓯꓸ ꓟꓬ ꓬꓲ ꓝꓳ ꓟꓶ ꓬꓲ ꓙꓬ ꓡꓳ ꓡꓰ ꓐꓰ ꓬꓲ ꓓꓳ ꓡ ꓝꓲ ꓥꓳ꓿ ꓥꓪ ꓔꓯ ꓙꓲ-ꓢꓴ ꓠꓬ ꓪꓴ-ꓢ ꓕꓳ ꓶ ꓗꓪ ꓐꓯˍ ꓟ ꓡꓰ ꓐꓰ ꓬꓲ ꓠꓯꓸ ꓗꓪ ꓐꓰ ꓬꓲ ꓙꓬ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓕꓲ ꓞꓲꓼ ꓟ ꓢꓲ ꓡ꓿ ꓓꓳ ꓢꓴ ꓮ ꓟ ꓟꓲ ꓕꓲ ꓞꓲꓼ ꓟ ꓢꓲ ꓡ꓿ ꓝꓮꓲ ꓚ ꓢꓲ ꓥ ꓟꓲ ꓢꓲ-ꓢꓲ-ꓡꓲ-ꓬ ꓕꓲ ꓣꓳ ꓟꓲ ꓑꓰꓺ ꓟꓸ ꓖꓶ ꓩꓴ ꓡ ꓟ ꓧꓪ ꓗꓴ ꓓꓴ ꓐꓱ ꓶ ꓝꓲ ꓖꓴ ꓙꓳ ꓟ ꓚ ꓫꓵ ꓚ ꓙꓲ ꓐꓴ ꓚꓴ ꓔꓯ ꓥ ꓟꓲ ꓚ ꓢꓲ ꓠ ꓠꓹ ꓓꓴ ꓬꓲ ꓡꓯ꓿ RVA ꓡꓲ ꓢꓴ ꓢꓰꓼ ꓔꓯ ꓠ ꓠꓹ ꓢꓰꓼ ꓖꓶ ꓔꓬ ꓢꓴ ꓮꓽ ꓙꓵ ꓢꓴ ꓧꓪ ꓧꓪ꓿ ꓧꓪ ꓖꓴ ꓓꓴ ꓔꓯ ꓢ ꓠꓹ ꓟ ꓐꓱ ꓶ ꓙꓲ ꓖꓴ ꓙꓳ ꓟ ꓚ ꓫꓵ ꓚ ꓙꓲ ꓔꓯ ꓐꓰ ꓟ ꓗ ꓟ ꓬꓲ ꓚꓬ ꓗꓪ ꓕꓱ ꓓꓰ ꓫꓵ ꓠ ꓠꓬ ꓪꓴꓸ ꓓꓳ ꓢꓶ ꓙꓲ ꓖꓴ ꓙꓳ ꓟ ꓚꓱꓹ ꓔꓯ ꓐꓰ ꓟ ꓖꓶ ꓡ ꓥꓳ꓿ ꓪꓴꓸ ꓓꓳ ꓢꓶ ꓗꓪ ꓠꓬ ꓙꓲ ꓖꓴ ꓙꓳ ꓟ ꓢꓰꓼ ꓮ ꓟꓬꓹ ꓐ ꓟ ꓥꓳ꓿ ꓪꓴꓸ ꓓꓳ ꓢꓶ ꓗꓪ ꓳ-ꓟꓲ-ꓗ 3 ꓩ-ꓕꓲ ꓮꓸ ꓢꓲ ꓥ ꓟꓲ ꓐ ꓟ ꓥꓳ꓿ ꓖꓳ ꓟ ꓑꓶꓸ ꓓꓴ ꓪꓴꓸ ꓓꓳ ꓢꓶ ꓔꓯ ꓙ ꓖꓶ ꓕꓯ ꓣꓳ ꓢꓲ ꓘꓴ ꓠꓯꓸ ꓗꓪ ꓟ ꓙ ꓟ ꓗꓳ-ꓡꓲ-ꓕꓳ ꓔꓯ ꓞꓲ ꓡꓲ ꓝꓲ ꓢꓲ ꓠꓲꓹ ꓟ ꓠꓽ ꓫꓵ ꓒꓬꓱꓼ ꓡ ꓓꓴ ꓔꓯ ꓥ ꓟꓲ ꓗ ꓕ ꓖꓶ ꓟ ꓥꓳ꓿ ꓪꓴꓸ ꓓꓳ ꓢꓶ ꓗꓪ ꓐꓰ ꓪꓴꓸ ꓓꓳ ꓢꓶ ꓬꓲ ꓞꓲ ꓗꓪ ꓐ ꓟ ꓳ-ꓟꓲ-ꓗ 3 ꓩ-ꓕꓲ ꓮꓸ ꓢꓲ ꓐ ꓟ ꓑꓶꓸ ꓓꓴ ꓪꓴꓸ ꓠꓶꓸ ꓬꓰ ꓟ ꓟꓬꓱꓽ ꓔꓯ ꓥ ꓟꓲ ꓮꓽ ꓛꓲ ꓐꓲ ꓬꓰ ꓡꓲ ꓝꓲ ꓢꓲ ꓣꓳ ꓠꓲꓹ ꓟ ꓫꓸ ꓓ ꓓꓴ ꓔꓯ ꓥ ꓟꓲ ꓔ ꓡꓲ ꓝꓲ ꓟ ꓥꓳ꓿ ꓪꓴꓸ ꓓꓳ ꓢꓶ ꓙꓲ ꓖꓴ ꓙꓳ ꓟ ꓕꓲ ꓟ ꓠꓬ ꓣꓳ ꓗꓳ ꓓꓴ ꓔꓯ ꓥ ꓟꓲ ꓕꓲ ꓟꓳꓸ ꓤ ꓗꓷ ꓡꓲ ꓝꓲ ꓟ ꓥꓳ꓿ ꓖꓳ ꓟ ꓡꓲ ꓟ ꓞꓲ ꓪꓴꓸ ꓓꓳ ꓢꓶ ꓗꓪ ꓮ ꓦ ꓣ ꓢꓰꓼ ꓮ ꓟꓬꓹ ꓐ ꓟ ꓑꓶꓸ ꓓꓴ ꓕꓲ ꓦꓰꓼ ꓡꓱꓸꓼ ꓣꓳ ꓠꓯꓸꓼ ꓗꓪ ꓣꓱꓽ ꓬꓰ ꓟ ꓮ ꓦ ꓣ ꓢꓰꓼ ꓔꓯ ꓥ ꓟꓲ ꓪꓽ ꓡꓲ ꓝꓲ ꓟ ꓥꓳ꓿ ꓪꓴꓸ ꓓꓳ ꓢꓶ ꓗꓪ ꓠꓬ ꓑꓳ-ꓣꓴ-ꓔꓲ ꓢꓰꓼ꓾ ꓪꓲ-ꓔ-ꓟꓲ B꓾ ꓪꓲ-ꓔ-ꓟꓲ E꓾ ꓟꓯ-ꓖ-ꓠꓲ-ꓢꓲ-ꓬꓴ꓾ ꓗꓯ-ꓢꓲ-ꓬꓴ꓾ ꓑꓳ-ꓔꓯ-ꓢꓲ-ꓬꓴ ꓐꓰ ꓟꓯ-ꓖ-ꓠꓲ-ꓢꓲ ꓥ ꓟꓲ ꓐ ꓟ ꓑꓶꓸ ꓓꓴ ꓪꓴꓸ ꓠꓶꓸ ꓟꓬꓱꓽ ꓬꓰ ꓙꓱ ꓔꓯ ꓥ ꓟꓲ ꓕꓱ ꓡꓱ ꓝꓲ ꓢꓲ ꓖꓳ ꓓꓱ ꓪꓴꓸ ꓡ ꓠꓹ ꓟ ꓐꓱ ꓥ ꓟꓲ ꓙꓲ ꓖꓴ ꓙꓳˍ ꓟ ꓥꓳ꓿ ꓪꓴꓸ ꓓꓳ ꓢꓶꓽ ꓗꓪ ꓮꓸ ꓔꓲ ꓮꓳ ꓢꓲ ꓓꓯ ꓥ ꓟꓲ ꓐꓬꓱꓽˍ ꓟ ꓐꓶ ꓓꓴ ꓣꓳ ꓢꓲ ꓚꓰꓼ ꓗꓷ ꓢ ꓒꓬꓱꓼ ꓡ ꓓꓴ ꓔꓯ ꓥ ꓟꓲ ꓗ ꓕ ꓖꓶ ꓠꓹ ꓟ ꓢꓰꓼ ꓙꓳˍ ꓟ ꓥꓳ꓿ ꓖꓳ ꓟ ꓡꓰ ꓟꓽ ꓞꓲ ꓪꓴꓸ ꓓꓳ ꓢꓶꓽ ꓠꓬ ꓪꓴꓸ ꓠꓶꓸ ꓐꓴ ꓣꓴ ꓮ ꓦ ꓣ ꓢꓰꓼ ꓗꓷ ꓟ ꓥꓳ꓿ ꓟꓶꓽ ꓘꓶꓽ ꓙ ꓙ ꓕꓯ ꓳ ꓛꓰ ꓳ ꓟꓲ ꓗꓪ ꓪꓴꓸ ꓓꓳ ꓢꓶꓽ ꓗꓷ ꓢꓲ ꓙꓽ ꓖꓶ ꓕꓯ ꓮꓽ ꓚꓵ ꓐꓰ ꓶ ꓟꓶ ꓡꓲ ꓝꓲˍ ꓟ ꓥꓳ꓿ ꓖꓳ ꓟ ꓐꓶ ꓓꓴ ꓟꓲ ꓮꓽ ꓘꓶꓸ ꓬꓰ ꓢꓴ ꓠꓬ ꓪꓴꓸ ꓓꓳ ꓢꓶꓽ ꓔꓯ ꓙꓽ ꓖꓶ ꓠꓽ ꓔ ꓡꓳ꓿ ꓪꓴꓸ ꓓꓳ ꓢꓶꓽ ꓔꓯ ꓙꓽ ꓖꓶ ꓕꓯ ꓩꓵꓽ ꓣꓱꓽ ꓓꓰ ꓗꓷ ꓐꓰ ꓒꓬꓱꓼ ꓡ ꓠꓹ ꓟ ꓠꓻ ꓫꓵꓽ ꓔꓯ ꓥ ꓟꓲ ꓗ ꓕ ꓖꓶˍ ꓟ ꓥꓳ꓿ ꓔꓯ ꓥꓳ ꓕꓲ ꓟ ꓠꓬ ꓗꓷ ꓢ ꓠꓻ ꓫꓵꓽ ꓒꓬꓱꓼ ꓡ ꓓꓴ ꓔꓯ ꓥ ꓟꓲ ꓞꓲ ꓡꓲ ꓝꓲ ꓢꓲ ꓣꓳ ꓠꓲꓹ ꓟ ꓠꓻ ꓫꓵꓽ ꓐꓰ ꓠꓲꓹ ꓟ ꓢꓲꓽ ꓙꓳˍ ꓐꓰ ꓢꓯꓼ ꓓ ꓟ ꓠꓻ ꓫꓵꓽ ꓔꓯ ꓥ ꓟꓲ ꓔ ꓡꓲ ꓝꓲˍ ꓟ ꓥꓳ꓿ ꓖꓳ ꓟ ꓡꓰ ꓟꓽ ꓞꓲ ꓪꓴꓽ ꓪꓴꓽ ꓔꓴ ꓔꓯ ꓥ ꓟꓲ ꓕꓶꓻ ꓡꓲ ꓝꓲˍ ꓟ ꓥꓳ꓿ ꓪꓴꓸ ꓓꓳ ꓢꓶꓽ ꓗꓪ ꓙꓳˍ ꓟ ꓳ-ꓟꓲ-ꓗ-3 ꓬꓲ ꓞꓶ ꓐꓹ ꓟ ꓑꓶ ꓓꓴ ꓪꓴꓽ ꓔꓴ ꓔꓯ ꓥ ꓟꓲ ꓗ ꓕ ꓖꓶˍ ꓟ ꓥꓳ꓿ ꓠꓽ ꓠ ꓘꓳ ꓣꓴ ꓢ ꓙꓲ ꓔꓯ ꓮꓽ ꓘꓶꓸ ꓫꓸ ꓟꓳ꓿ ꓮ ꓟꓶ ꓠꓬ ꓬꓲ ꓟꓶ ꓕꓲ ꓛꓳ ꓥ ꓟ ꓟꓴꓽ ꓗꓪ ꓡꓯꓼ ꓫꓴ ꓦ ꓖꓶ ꓙꓳ ꓛꓲ ꓡꓺꓳ꓿ ꓠꓽ ꓠ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓛꓳ ꓦ ꓖꓶ ꓩꓴ ꓡ ꓥꓳ꓿ ꓠꓽ ꓡꓳꓸ ꓢꓯꓼ ꓖꓶ ꓙ ꓔꓬ ꓢꓴ ꓮꓽ ꓙꓵ ꓕꓯ ꓢꓲ ꓗꓪ ꓪꓴ-ꓢ ꓡꓰ ꓶ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ꓥꓪ ꓠꓲꓹ ꓟ ꓠꓯꓸ ꓗꓪ ꓠꓴ ꓕꓲ ꓣꓳ ꓔꓯ ꓡꓰ ꓮ ꓕꓯ ꓥ ꓟꓲ ꓓꓵꓽ ꓙ ꓠꓲꓹ ꓟ ꓦ ꓡ ꓡ꓿ ꓠꓴ ꓔꓯ ꓥꓪ ꓧꓪꓸ ꓛꓲ ꓠꓴ ꓔꓯ ꓥꓪ ꓓꓵꓽ ꓙ ꓔꓬ ꓢꓴ ꓟꓽ ꓙ ꓤ ꓟꓲ ꓠꓴ ꓙ ꓤ ꓡꓳ꓿ ꓢꓴ ꓟꓽ ꓢꓶ ꓐꓯˍ ꓟꓲ ꓠꓴ ꓢꓶˍ ꓟ ꓥꓳ꓿ ꓠꓴ ꓔꓯ ꓥꓪ ꓠꓲꓹ ꓟ ꓠꓯꓸ ꓗꓪ ꓐꓰ ꓘꓴ ꓓꓳ ꓡ ꓟ ꓠꓵ ꓠꓲꓹ ꓗꓪ ꓐꓰ ꓮ ꓟꓶ ꓮ ꓕꓯˍ ꓟꓲ ꓠꓴ ꓔꓯ ꓦ ꓡꓱ ꓥꓳ ꓡꓳꓸ ꓔꓬ ꓠꓲꓹ ꓫꓵ ꓕꓲ ꓤꓶꓻ ꓡꓰ ꓗꓪ ꓠꓴ ꓐꓲ ꓫꓵ ꓠꓲꓹ ꓫꓵ꓿ ꓢꓯꓼ ꓟ ꓥꓳ꓿ ꓠꓴ ꓔꓯ ꓥꓪ ꓠꓲꓹ ꓟ ꓠꓯꓸ ꓗꓪ ꓐꓰ ꓘꓴ ꓓꓳ ꓡ ꓟ ꓠꓴ ꓠꓲꓹ ꓗꓪ ꓐꓰ ꓮ ꓟꓶ ꓮ ꓔꓬ ꓟꓲ ꓠꓴ ꓔꓯ ꓦ ꓡꓱ ꓥꓳ ꓡꓳ ꓔꓬ ꓟꓲ ꓫꓵ ꓕꓲ ꓤꓶꓻ ꓡꓱ ꓗꓪ ꓠꓴ ꓐꓲ ꓫꓵ ꓠꓲꓹ ꓫꓵ꓾ ꓕꓲ ꓤꓶꓻ ꓡꓱ ꓗꓪ ꓠꓴ ꓐꓲ ꓔꓬ ꓠꓲꓹ ꓫꓵ꓿ ꓠꓴ ꓔꓯ ꓥꓪ ꓠꓲꓹ ꓟ ꓠꓯꓸ ꓗꓪ ꓐꓰ ꓘꓴ ꓓꓳ ꓡ ꓟ ꓠꓴ ꓠꓲꓹ ꓗꓪ ꓐꓰ ꓮ ꓟꓶ ꓮ ꓔꓬ ꓟꓲ ꓠꓴ ꓔꓯ ꓦ ꓡꓱ ꓥꓳ ꓡꓳ ꓔꓬ ꓠꓲꓹ ꓫꓵ꓾ ꓕꓲ ꓤꓶꓻ ꓡꓱ ꓗꓪ ꓠꓴ ꓐꓲ ꓫꓵ ꓠꓲꓹ ꓫꓵ꓾ ꓕꓲ ꓤꓶꓻ ꓡꓱ ꓗꓪ ꓠꓴ ꓐꓲ ꓔꓬ ꓠꓲꓹ ꓫꓵ꓾ ꓕꓲ ꓤꓶꓻ ꓡꓱ ꓗꓪ ꓠꓴ ꓐꓲ ꓫꓵ ꓠꓲꓹ ꓫꓵ꓾ ꓕꓲ ꓤꓶꓻ ꓡꓱ ꓗꓪ ꓠꓴ ꓐꓲ ꓔꓬ ꓠꓲꓹ ꓫꓵ꓿ ꓠꓲꓹ ꓟ ꓠꓯꓸ ꓗꓪ ꓥꓳ ꓡꓳ ꓔꓬ ꓔꓴ ꓙꓴ ꓙꓪ ꓟ ꓐꓬ ꓡꓰ ꓟꓲ ꓫꓵꓻ ꓡꓯꓼ ꓗꓹ ꓟ ꓠꓴ ꓠꓲꓹ ꓤ ꓚꓵ ꓠꓲ ꓘꓪ ꓠꓲ ꓗꓷ ꓡꓰ ꓟꓲ ꓠꓴ ꓕꓯ ꓢꓲ ꓗꓪ ꓥꓪ ꓙꓳ ꓟ ꓠꓴ ꓠꓲꓹ ꓪ ꓡꓳ꓿ ꓫꓬ ꓕꓱ ꓢꓯꓼ ꓠꓴ ꓜꓲ ꓘꓶ ꓑ ꓙꓽ ꓠꓽ ꓟꓲ ꓠꓲꓹ ꓟ ꓗꓪ ꓠꓴ ꓠꓲꓹ ꓪꓽ ꓜꓲ ꓪꓴꓽ ꓡ ꓔꓬ ꓕꓽ ꓠꓬꓲ ꓔꓱꓹ ꓬꓲ ꓔꓲ ꓡ ꓠꓲ ꓟꓽ ꓐꓬ ꓡꓬ ꓟ ꓠꓴ ꓠꓲꓹ ꓔꓯ ꓠꓴ ꓢꓲ ꓠꓴ ꓔꓯ ꓠꓲꓹ ꓜꓳ ꓟꓽ ꓗꓴꓸ ꓥꓪ ꓠꓴ ꓠꓲꓹ ꓠꓬ ꓠꓲꓹ ꓐꓶ ꓟꓽ ꓗꓴꓸ ꓠꓴ ꓕꓯ ꓢꓲ ꓗꓪ ꓫꓵꓻ ꓟꓲ ꓢꓯꓸ ꓟꓲ ꓠꓴ ꓕꓲ ꓣꓳ ꓥꓳ ꓥꓪ ꓠꓲꓹ ꓡꓯꓼ ꓟꓳ ꓟꓴ ꓪꓴ ꓕꓯ ꓢꓲ ꓮ ꓔꓬ ꓟ ꓠꓬꓲ ꓤ ꓡꓰ ꓬꓲ ꓙꓬ ꓠꓯ ꓗꓪ ꓢꓯꓸ ꓔꓬ ꓟ ꓥꓪ ꓡꓰ ꓐꓰ ꓥꓪ ꓠꓴ ꓠꓲꓹ ꓤ ꓐꓲ ꓜꓲ ꓡ ꓓꓴ ꓠꓴ ꓔꓯ ꓡꓳ ꓔꓬ ꓠꓴ ꓫꓬ ꓕꓱ ꓢꓯꓼ ꓠꓴ ꓜꓲ ꓘꓶ ꓑ ꓙꓽ ꓠꓽ ꓟꓲ ꓠꓲꓹ ꓟ ꓗꓪ ꓠꓴ ꓠꓲꓹ ꓪꓽ ꓜꓲ ꓪꓴꓽ ꓡ ꓔꓬ ꓕꓽ ꓠꓬꓲ ꓔꓱꓹ ꓬꓲ ꓔꓲ ꓡ ꓟꓲ ꓟꓽ ꓐꓬ ꓡꓬ ꓟ ꓠꓴ ꓠꓲꓹ ꓔꓯ ꓠꓴ ꓢꓲ ꓖꓶ ꓡꓯ ꓔꓯ